ꓮꓽ ꓙꓵ ꓢꓴ ꓔꓯ ꓧꓪꓸ ꓧꓪ ꓕꓱ ꓕꓲ ꓑꓹ ꓠꓽ ꓠꓲ ꓟꓶꓽ ꓙꓲ ꓠꓽ ꓢ-ꓢ-ꓠ ꓟꓶꓽ ꓛꓸ ꓟꓳꓼ ꓡꓳ ꓒꓱ ꓗꓪ ꓪꓴ-ꓢ ꓟꓲꓽ ꓟꓯꓻ ꓔꓬ ꓟ ꓟꓸ ꓒ ꓬꓳ-ꓦ ꓮꓳ ꓠ ꓗꓪ ꓐꓰ ꓫꓸ ꓕꓱ ꓡꓱ ꓧꓳꓽ ꓓꓴ ꓥꓳ꓿ ꓟꓸ ꓒ ꓧꓪꓸ ꓧꓪ ꓧꓪꓸ ꓧꓪ ꓟꓸ ꓒ ꓐꓰ ꓜꓲ ꓡꓯꓽ ꓧꓳ ꓠꓹ ꓟ ꓐꓰ ꓫꓸ ꓕꓱ ꓠꓹ ꓟ ꓐꓰ ꓬꓲ ꓙꓲ ꓖꓴ ꓡ ꓠꓲ ꓟꓸ ꓒ ꓔꓯ ꓗꓷ ꓫꓸ ꓟꓳ ꓪ꓿ ꓬꓲ ꓓꓽ ꓪꓴꓸ ꓠꓽ ꓠꓽ ꓠꓲ ꓟꓸ ꓒ ꓟꓬ ꓐꓰ ꓟꓸ ꓒ ꓮ ꓡꓲ ꓗꓪ ꓪꓴ-ꓢ ꓟꓲꓽ ꓟꓯꓻ ꓔꓬ ꓓꓴ ꓟ ꓟꓽ ꓥ ꓕꓲ ꓠꓬꓲ ꓘꓶꓽ ꓫꓸ ꓕꓱ ꓗꓷ ꓗꓸ ꓡꓯ ꓟꓸ ꓒ ꓳ꓿ ꓮꓽ ꓘꓶꓻ ꓫꓸ ꓟꓳ ꓪ꓿ ꓔ ꓪꓴꓸ ꓗꓪ ꓪꓴ-ꓢ ꓣꓱꓽ ꓛꓰ ꓔꓯ ꓟꓸ ꓒ ꓠꓲ ꓮꓽ ꓘꓶꓻ ꓫꓸ ꓟꓳ ꓐꓯ ꓗꓴ ꓟꓽ ꓓ꓿ ꓟꓸ ꓒ ꓠꓲ ꓟꓶ ꓚꓲ ꓠꓹ ꓔꓲ ꓒ ꓓꓽ ꓢ-ꓢ-ꓠ ꓗꓽ ꓟꓽ ꓔꓲ ꓔꓲ ꓒ ꓗꓳ ꓣꓳ ꓟꓶ ꓛꓸ ꓐꓳ ꓡꓳ ꓒꓱ ꓗꓪ ꓟꓲꓽ ꓟꓯꓻ ꓔꓬ ꓟ ꓥ ꓡꓳ꓿ ꓟꓸ ꓒ ꓟꓲ ꓠꓲ ꓟꓸ ꓒ ꓬꓳ-ꓦ ꓮꓳ ꓠ ꓥ ꓪ꓿ ꓮ ꓟꓶ ꓟꓸ ꓒ ꓠꓲ ꓮꓽ ꓒꓴ ꓫꓵꓽ ꓥ ꓪ ꓗꓹ ꓟ ꓠꓽ ꓪꓴꓸ ꓠꓲ ꓮꓽ ꓒꓴ ꓗꓪ ꓚꓳ ꓐꓰ ꓠꓲ ꓐꓯ ꓔ ꓠꓽ ꓮꓽ ꓒꓴ ꓫꓵꓽ ꓗꓳ ꓣꓳ ꓗꓪ ꓟꓽ ꓣꓯꓼ ꓥ ꓪ ꓠꓲ ꓟꓽ ꓣꓯꓼ ꓮꓽ ꓟꓬꓳ ꓥ ꓪ꓿ ꓮꓽ ꓘꓶꓻ ꓫꓸ ꓟꓳ ꓪ꓿ ꓫꓸ ꓟꓳ ꓪ꓿ ꓝꓮꓲ ꓝꓸ ꓢꓲ ꓠꓬꓲ ꓟꓸ ꓒ ꓳ ꓥꓪ ꓠꓴꓽ ꓢꓷꓸ ꓪ ꓟ ꓠꓬ ꓟꓸ ꓒ ꓐꓴ ꓔꓴ ꓗꓪ ꓟꓶꓽ ꓙꓲ ꓠꓽ ꓡꓳ ꓒꓱ ꓗꓪ ꓢꓳ ꓙꓲꓼ ꓓꓴ ꓙꓳˍ ꓟ ꓐꓰ ꓚꓽ ꓪ ꓡꓳ꓿ ꓟꓸ ꓒ ꓐꓴ ꓢꓳ ꓙꓲꓼ ꓓꓴ ꓠꓬꓲ ꓟ ꓮ ꓠꓬꓲ ꓠꓬꓲ ꓙꓳˍ ꓟ ꓔꓯ ꓕꓲ ꓠꓬꓲ ꓘꓶꓽ ꓙꓽ ꓫꓸ ꓕꓱ ꓗꓷ ꓗꓹ ꓐꓯ ꓟꓸ ꓖꓶ ꓗꓹ ꓡꓯ ꓟꓸ ꓒ ꓳ꓿ ꓮꓽ ꓘꓶꓻ ꓫꓸ ꓟꓳ ꓪ꓿ ꓟꓸ ꓒ ꓟꓲ ꓟꓲ ꓕꓲ ꓡꓰ ꓣꓳ ꓟꓳꓽ ꓣꓳ ꓗꓴꓷꓼ ꓫꓸ ꓓ ꓟ ꓬꓲ ꓘꓳꓽ ꓠꓯꓸꓼ ꓗꓪ ꓪꓴ-ꓢ ꓠꓲ ꓙ ꓗꓴ ꓧꓳꓽ ꓡ ꓢꓲ ꓠꓲ ꓕꓲ ꓡꓰ ꓣꓳ ꓟꓶ ꓚꓲ ꓠꓹ ꓗꓪ ꓡ ꓫꓴ ꓟꓸ ꓟꓳ ꓟꓶ ꓚꓲ ꓠꓹ ꓢꓯꓼ ꓔꓳ ꓢ-ꓢ-ꓠ ꓢ ꓗꓪ ꓗꓪ ꓙꓳ ꓪꓴ-ꓢ ꓟꓲꓽ ꓟꓯꓻ ꓢꓴ ꓟꓸ ꓒ ꓐꓴ ꓮꓽ ꓙꓵ ꓝꓲ ꓞꓲ ꓡ ꓢꓲ ꓠꓲ ꓣꓳ ꓪꓴ-ꓢ ꓟꓲꓽ ꓟꓯꓻ ꓢꓴ ꓟꓸ ꓒ ꓐꓴ ꓔꓯ ꓢꓯꓼ ꓪꓽ ꓖꓶˍ ꓟ ꓪꓴ-ꓢ ꓙꓲ ꓠꓲ ꓪꓴ-ꓢ ꓟꓸ ꓟꓲ ꓚ ꓟ ꓗꓪ ꓟꓬꓽ ꓠ ꓣꓳ ꓘꓴ ꓙꓳ ꓢꓴ ꓐꓴ ꓔꓯ ꓙ ꓗꓴ ꓧꓳꓽ ꓟꓳꓸ ꓠꓹ ꓪ ꓟ ꓐꓱ ꓢꓯꓼ ꓪꓽ ꓖꓶˍ ꓟ ꓕꓲ ꓔꓲ ꓔ ꓗꓪ ꓟꓸ ꓒ ꓕꓲ ꓡꓰ ꓔꓬ ꓢꓲ ꓠꓲ ꓪꓴ-ꓢ ꓟꓸ ꓟꓲ ꓢꓷꓸ ꓠꓲꓹ ꓟ ꓔꓯ ꓕꓲ ꓡꓰ ꓘꓳ ꓣꓴ ꓫꓵꓽ ꓥ ꓪ꓿ ꓗꓳ ꓟ ꓗꓪ ꓣꓳ ꓟꓸ ꓒ ꓐꓴ ꓮꓽ ꓙꓵ 49 ꓣꓳ ꓥ ꓪ꓿ ꓪꓴꓸ ꓟ ꓦꓬꓼ ꓠꓬꓲ ꓟ ꓠꓲ 14 ꓠꓬꓲ ꓛꓲ ꓕꓲ ꓡꓰ ꓣꓳ ꓟꓶ ꓚꓲ ꓠꓹ 18 ꓢ ꓓꓳ ꓗ ꓗꓪ ꓡꓰ ꓙꓳ ꓦꓲ ꓗꓪ ꓕꓲ ꓡꓰ ꓟꓸ ꓒ ꓐꓴ ꓮꓽ ꓙꓵ ꓝꓲ ꓞꓲ ꓢꓲ ꓠꓲ ꓕꓲ ꓡꓰ ꓟꓸ ꓟꓲ ꓔꓯ ꓢꓳ ꓪꓴ ꓫꓵꓽ ꓥ ꓪ꓿ ꓮꓽ ꓘꓶꓻ ꓫꓸ ꓟꓳ ꓪ꓿ ꓮ ꓠꓹ ꓟꓸ ꓒ ꓐꓴ ꓮꓽ ꓘꓶꓻ ꓢꓯꓼ ꓕꓴ ꓢꓲ ꓟꓽ ꓥ ꓕꓲ ꓗꓪ ꓢꓳ ꓙꓲ ꓓꓴ ꓗꓪ ꓡ ꓟ ꓔꓯ ꓟꓲ ꓥ ꓠꓴ ꓚ ꓪ ꓡꓰ ꓪ꓿ ꓝꓮꓲ ꓝꓸ ꓢꓲ ꓠꓬꓲ ꓟꓸ ꓒ ꓐꓴ ꓢ ꓟꓲꓽ ꓟꓯꓻ ꓔꓬ ꓟ ꓟꓶ ꓛꓸ ꓐꓳ ꓡꓳ ꓒꓱ ꓗꓪ ꓥꓳ ꓡꓰ ꓮ ꓡꓲ ꓐꓰ ꓟꓸ ꓒ ꓪꓴ-ꓢ ꓟꓲꓽ ꓔꓯ ꓮ ꓡꓲ ꓢꓯꓼ ꓕꓴ ꓢꓲ ꓠꓬꓲ ꓪꓴ-ꓢ ꓟꓲꓽ ꓟꓯꓻ ꓔꓬ ꓟ ꓟꓸ ꓒ ꓥ ꓟꓸ ꓒ ꓔꓳꓹ ꓜꓳꓽ ꓗꓷ ꓟ ꓔꓯ ꓮꓽ ꓔꓯ ꓕꓲ ꓠꓬꓲ ꓘꓶꓽ ꓙ ꓫꓸ ꓕꓱ ꓟꓸ ꓖꓶ ꓗꓹ ꓡꓯ ꓟꓸ ꓒꓽꓳ꓿ ꓘꓶꓽ ꓫꓬ ꓟꓳ ꓪ ꓟꓸ ꓒ ꓠꓲ ꓔꓲ ꓟꓲ ꓛꓬ ꓐꓳ ꓡꓱ ꓒꓱ ꓗꓪ ꓪꓴ-ꓢ ꓟꓲꓽ ꓟꓯꓻ ꓟ ꓬꓲ ꓘꓳꓼ ꓬꓲ ꓝꓲꓸ ꓟ ꓠꓲ ꓮ ꓟꓶ ꓢ ꓘꓳꓼ ꓐꓶꓽ ꓗ ꓣꓳ ꓪ꓿ ꓔꓴ ꓠꓲ 19 ꓘꓳꓼ ꓗꓪ ꓙꓳ ꓟꓲ ꓛꓬ ꓐꓳ ꓗꓪ ꓕꓲ ꓡꓰ ꓪꓴ-ꓢ ꓟꓲꓽ ꓔꓯ ꓓꓴ ꓛꓲ ꓫꓵꓸ ꓠꓲ ꓟꓲ ꓪ ꓫꓵꓽ ꓥ ꓪ꓿ ꓗꓳ ꓟ ꓗꓪ ꓟꓸ ꓒ ꓔꓳꓹ ꓕꓯ ꓟ ꓫꓸ ꓔ ꓫꓵꓽ ꓟꓲꓽ ꓫꓸ ꓔ ꓫꓵꓽ ꓬꓲ ꓜꓲꓻ ꓐꓯ ꓟ ꓗꓪ ꓫꓸ ꓢꓴ ꓠꓽ ꓢ ꓟ ꓠꓽ ꓮꓽ ꓘꓶꓸ ꓙꓳˍ ꓥ꓿ ꓕꓲ ꓡꓰ ꓜꓽ ꓓꓳ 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 ꓥ ꓟꓲ ꓩꓴ ꓫꓵꓽ ꓙ ꓥ ꓟꓲ ꓫꓸ ꓟ ꓠꓽ ꓮꓽ ꓘꓶꓸ ꓙꓳˍ ꓥ꓿ ꓗꓳ ꓟ ꓗꓪ ꓕꓲ ꓠꓬꓲ ꓫꓵꓽ ꓕꓲ ꓫꓵꓽ ꓟ ꓗꓪ ꓠꓽ ꓣꓳ ꓘꓴ ꓙꓳ ꓢꓳ ꓐꓴ ꓪꓴ-ꓢ ꓟꓸ ꓟꓲ ꓔꓯ ꓗꓽ ꓟꓽ ꓢꓷꓸ ꓢꓲ ꓠꓲ ꓙꓲ ꓠꓲꓹ ꓠꓯꓸꓼ ꓗꓪ ꓗꓽ ꓪꓴꓽ ꓡ ꓟꓳꓻ ꓡ ꓓꓳ ꓟꓽ ꓙꓳˍ ꓟ ꓠꓲ ꓪꓴꓽ ꓗꓪ ꓮꓽ ꓘꓶꓸ ꓫꓸ ꓔ ꓥ꓿ ꓫꓸ ꓫꓵꓽ ꓕꓲ ꓫꓵꓽ ꓟ ꓗꓪ ꓠꓽ ꓣꓳ ꓘꓴ ꓙꓳ ꓢꓳ ꓐꓴ ꓥ ꓟꓲ ꓜꓽ ꓓꓳ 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 ꓫꓸ ꓓꓳ ꓟ ꓮꓽ ꓘꓶꓸ ꓙꓳˍ ꓟ ꓗꓳ ꓣꓳ ꓗꓪ ꓔꓳꓹ ꓕꓯ ꓓꓳ ꓮꓽ ꓘꓶꓸ ꓙꓳˍ ꓥ꓿ ꓡꓲ ꓫꓵꓽ ꓟ ꓗꓪ ꓠꓽ ꓟꓲ ꓟꓲ ꓣꓳ ꓗꓴꓷꓼ ꓣꓳ ꓟꓳ ꓕꓲ ꓡꓰ ꓪꓴꓸ ꓛꓳꓸ ꓬꓰ ꓐꓯ ꓟ ꓡꓳꓸ ꓙ ꓟꓳ ꓙ ꓟ ꓟꓽ ꓫꓵꓻ ꓫꓬꓻ ꓟ ꓠꓲ ꓟꓽ ꓢꓷꓸ ꓡꓰ ꓟ ꓠꓲ ꓫꓸ ꓓꓳ ꓮꓽ ꓘꓶꓸ ꓙꓳˍ ꓥ꓿ ꓮ ꓟꓶ ꓠꓲ ꓕꓲ ꓗꓪ ꓪꓴ-ꓢ ꓟꓲꓽ ꓟꓯꓻ ꓢꓴ ꓠꓽ ꓮ ꓠꓬꓲ ꓫꓸ ꓔ ꓥ ꓟꓲ ꓔꓲ ꓒ ꓐꓴ ꓮ ꓟꓴ ꓗꓪ ꓙꓳ ꓜꓲ ꓕꓽ ꓠꓽ ꓖꓲ ꓟꓽ ꓖꓲ ꓕꓽ ꓟꓽ ꓓ ꓟꓽ ꓐꓯ ꓕꓽ ꓟꓽ ꓓ ꓟꓽ ꓕꓱ ꓕꓽ ꓟꓽ ꓬꓰ ꓕꓽ ꓟꓽ ꓓꓳ ꓫꓵꓽ ꓮꓽ ꓟꓬꓹ ꓙꓳˍ ꓥ꓿ ꓗꓳ ꓟ ꓗꓪ ꓣꓳ ꓕꓲ ꓙꓰ ꓢꓯꓸ ꓗꓰ ꓠꓲ ꓛꓳ ꓒꓯꓹ ꓠꓲ ꓗꓰ ꓠ ꓗꓹ ꓟ ꓗꓪ ꓪꓴ-ꓢ ꓟꓲꓽ ꓙꓬ ꓗꓪ ꓮꓽ ꓘꓶꓸ ꓙꓳˍ ꓟ ꓥ ꓪ꓿ ꓗꓳ ꓡꓰ ꓥ ꓟꓲ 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 ꓧꓪꓽ ꓝꓲ ꓔꓯ ꓢꓲ ꓥ ꓟꓲ ꓕꓲ ꓬꓲ ꓗꓹ ꓟ ꓗꓪ ꓦꓰꓼ ꓓꓴ ꓫꓵꓽ ꓓꓴ ꓛꓳꓼ ꓓꓴ ꓗꓹ ꓓꓽ ꓕꓲ ꓡꓰ ꓗꓰ ꓠꓹ ꓟ ꓪꓴ-ꓢ ꓟꓸ ꓟꓲ ꓔꓯ ꓚ ꓠꓹ ꓟ ꓗꓳ ꓐꓳ ꓔ ꓐꓳ ꓣꓳ ꓘꓴ ꓢꓴ ꓐꓴ ꓔꓯ ꓢꓯꓼ ꓪꓽ ꓖꓶ ꓠꓹ ꓟ ꓗꓪ ꓕꓲ ꓡꓰ ꓪꓴ-ꓢ ꓟꓸ ꓟꓲ ꓔꓳ ꓠꓹ ꓟ ꓗꓪ ꓮꓽ ꓘꓶꓸ ꓫꓸ ꓓꓴ ꓟ ꓔꓳ ꓕꓲ ꓔꓯ ꓥ꓿ ꓗꓳ ꓡꓰ ꓥ ꓟꓲ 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 ꓫꓸ ꓓ ꓟ ꓔꓯ ꓔ ꓪꓴ ꓣꓳ ꓠꓲꓹ ꓟ ꓘꓴ ꓗꓪ ꓟꓽ ꓗꓷ ꓢꓲ ꓠꓲ ꓪꓴ-ꓢ ꓐꓱ ꓥ ꓪ ꓕꓲ ꓟ ꓠꓽ ꓗꓳ ꓙꓳ ꓢꓴ ꓐꓱ ꓥ ꓪ ꓐꓯ ꓢꓲ ꓠꓲ ꓫꓸ ꓓ ꓟ ꓬꓲ ꓚꓰ ꓗꓪ ꓗꓹ ꓛꓲ ꓛꓲ ꓐꓰ ꓕꓲ ꓡꓰ ꓪꓴ-ꓢ ꓟꓲꓽ ꓙꓬ ꓗꓪ ꓢꓯꓼ ꓕꓳ ꓠꓬꓲ ꓫꓵ ꓥ ꓪ ꓐꓯ ꓟ ꓔꓯ ꓐꓯ ꓗꓷ ꓟꓲ ꓫꓸ ꓥ꓿ ꓮꓽ ꓘꓶꓸ ꓫꓸ ꓟꓳ ꓮ ꓒ ꓥ ꓐꓷ ꓟꓸ ꓒ ꓐꓴ ꓮꓽ ꓘꓶꓸ ꓢꓯꓼ ꓕꓴ ꓢꓲ ꓠꓬꓲ ꓥ ꓣꓳ ꓗꓽ ꓟꓽ ꓓꓲ ꓟꓴꓽ ꓗꓪ ꓠꓬ ꓮꓽ ꓘꓶꓸ ꓫꓸ ꓔ ꓟ ꓬꓲ ꓘꓴꓽ ꓗꓪ ꓕꓱ ꓡꓰ ꓪꓴ-ꓢ ꓟꓲꓽ ꓔꓯ ꓢꓯꓼ ꓕꓴ ꓟ ꓐꓴ ꓠꓬꓲ ꓥ ꓠꓴ ꓥ ꓟꓲ ꓮꓽ ꓘꓶꓸ ꓢꓯꓼ ꓪꓽ ꓪ ꓡꓳ꓿ ꓟꓸ ꓒ ꓐꓴ ꓐꓱ ꓥ ꓟꓲ ꓥ ꓠꓴ ꓥ ꓥ ꓐ ꓡ ꓟꓬ ꓛꓲ ꓮ ꓪꓽ ꓘꓴ ꓙ ꓢꓲ ꓠꓬꓲ ꓬꓲꓻ ꓙ ꓔꓳꓹ ꓙ ꓓꓴ ꓥꓳ ꓐꓰ ꓥ ꓠꓴ ꓥ ꓟꓲ ꓕꓱ ꓡꓰ ꓟꓸ ꓒ ꓐꓴ ꓔꓯ ꓐꓯ ꓠꓲꓹ ꓫꓵˍ ꓡꓳ꓿ ꓮ ꓟꓶ ꓠꓬ ꓟꓽ ꓥ ꓟꓸ ꓒ ꓮ ꓟꓸ ꓒ ꓕꓲ RVA ꓡꓲ ꓢꓴ ꓢꓯꓼ ꓔꓯ ꓠ ꓠꓹ ꓢꓴ ꓐꓴ ꓔꓯ ꓟꓽ ꓥ ꓟꓸ ꓒ ꓫꓸ ꓕꓱ ꓠꓲꓹ ꓫꓵˍ ꓟ ꓢꓯꓼ ꓖꓴ ꓠꓲꓹ ꓫꓵˍ ꓟ ꓚꓱꓹ ꓔꓯ ꓥ ꓟꓲ ꓟꓽ ꓥ ꓕꓲ ꓠꓬꓲ ꓘꓶꓽ ꓤ ꓫꓸ ꓕꓱ ꓗꓷ ꓗꓹ ꓡꓯ ꓐꓰ ꓟꓸ ꓒ ꓓꓰꓽ ꓩꓴ ꓡ ꓥꓳ ꓟꓸ ꓒ ꓔꓯ꓿ ꓮ ꓘꓶꓻ ꓫꓸ ꓟꓳ ꓪ ꓟꓲ ꓟꓲ ꓕꓲ ꓡꓰ ꓟꓽ ꓙꓽ ꓟꓶ ꓗꓳ ꓣꓳ ꓠꓯꓸꓼ ꓗꓪ ꓪꓴ-ꓢ ꓠꓲ ꓚꓰꓼ ꓗꓷ ꓢꓲ ꓠꓲ ꓪꓴ-ꓢ ꓣꓱꓽ ꓛꓰ ꓟꓶ ꓢꓲ ꓠꓲ ꓕꓲ RVA ꓡꓲ ꓢꓴ ꓢꓯꓼ ꓠꓯꓸꓼ ꓗꓪ ꓚꓳ ꓟꓸ ꓒ ꓟꓸ ꓟ ꓐꓴ ꓔꓲ ꓒ ꓔꓲ ꓟ ꓐꓴ ꓗꓷ ꓠꓯ ꓕꓲ ꓡꓰ ꓝꓲ ꓢꓲ ꓠꓲ ꓕꓲ ꓡꓰ ꓢꓯꓼ ꓖꓪ ꓟ ꓪꓽ ꓘꓴ ꓙ ꓟ ꓕꓲ ꓡꓰ ꓟꓸ ꓒ ꓗꓪ ꓚꓳ ꓘꓳ ꓣꓴ ꓪ ꓟ ꓪꓴ-ꓢ ꓟꓲꓽ ꓚꓰꓼ ꓗꓪ ꓫꓸ ꓕꓱˍ ꓟ ꓮꓽ ꓚꓰꓼ ꓔꓯ ꓕꓲ ꓡꓰ ꓐꓯ ꓪ ꓟ ꓠꓲ ꓪꓴ-ꓢ ꓣꓱꓽ ꓛꓰ ꓔꓯ ꓔ ꓪꓴꓸ ꓗꓪ ꓮꓽ ꓘꓶꓸ ꓫꓸ ꓟꓳ ꓐꓯ ꓗꓳ ꓟ ꓔ꓿ ꓟꓲ ꓟꓲ ꓣꓳ ꓮ ꓒꓳꓹ ꓟꓴ ꓗꓪ ꓥ ꓟꓲ ꓣꓳ ꓗ-ꓕꓳ-ꓡꓲ ꓘꓴ ꓙꓲ ꓢꓴ ꓗꓪ ꓢꓴ ꓫꓵꓽ ꓮꓽ ꓟꓬꓹ ꓔꓬ ꓥ꓿ ꓛꓳ ꓡꓲ ꓢꓴ ꓮ ꓒꓳꓹ ꓮ ꓢ ꓡꓳ ꓟꓲ ꓧꓳꓽ ꓒꓴ ꓮꓽ ꓟꓬꓹ ꓙꓳˍ ꓥ꓿ ꓡꓳ ꓟꓲ ꓮꓽ ꓟꓬꓹ ꓙꓳˍ ꓥ꓿ ꓗꓳ ꓣꓳ ꓗꓪ ꓥ ꓟꓲ ꓣꓳ ꓗ-ꓕꓳ-ꓡꓲ ꓘꓴ ꓙꓲ ꓢꓴ ꓔꓯ ꓪꓴ-ꓢ ꓠꓲ ꓖꓶˍ ꓟ ꓣꓱꓽ ꓛꓰ ꓗꓪ ꓕꓲ ꓘꓶꓽ ꓡꓰ ꓕꓲ ꓘꓶꓽ ꓢꓴ ꓫꓵꓽ ꓕꓲ ꓫꓵꓽ ꓡꓰ ꓕꓲ ꓫꓵꓽ ꓠꓯꓸꓼ ꓗꓪ ꓚꓳ ꓬꓲ ꓔꓯ ꓦ ꓡꓱ ꓠꓹ ꓟ ꓫꓬꓸ ꓖꓶ ꓠꓹ ꓟ ꓪꓴ-ꓢ ꓠꓲ ꓕꓲ ꓡꓰ ꓚꓰꓼ ꓔ ꓟ ꓗꓪ ꓟꓲ ꓟꓲ ꓣꓳ ꓡꓲ ꓫꓴ ꓫꓵꓽ ꓔꓯ ꓥ ꓟꓲ ꓪꓴ-ꓢ ꓠꓲ RVA ꓢꓯꓼ ꓡꓲ ꓢꓴ ꓢꓯꓼ ꓐꓯ ꓢꓲ ꓠꓲ ꓕꓲ ꓡꓰ ꓪꓴ-ꓢ ꓟꓸ ꓟꓲ ꓔꓯ ꓙ ꓠꓹ ꓟ ꓐꓰ ꓟꓲ ꓠꓯ ꓕꓲ ꓚꓱꓹ ꓡꓳ ꓗꓪ ꓔꓬ ꓟ ꓗꓴ ꓙꓳ ꓢꓴ ꓥ ꓟꓲ ꓟꓲ ꓠꓯ ꓢꓴ ꓤ ꓮꓽ ꓙꓵ ꓐꓴ ꓔꓯ ꓥ ꓟꓲ ꓕꓲ ꓡꓰ ꓙꓽ ꓟ ꓚꓬ ꓗꓴ ꓧꓳꓽ ꓟꓶ ꓠꓹ ꓟ ꓪꓴꓽ ꓡ ꓟꓴ ꓡ ꓠꓹ ꓟ ꓗꓪ ꓢꓲ ꓡꓲ ꓗꓹ ꓛꓬ ꓟ ꓣꓱꓽ ꓛꓰ ꓟꓶ ꓠꓹ ꓟ ꓗꓪ ꓢꓯꓼ ꓕꓳ ꓠꓬꓲ ꓟ ꓡꓲ ꓢꓴ RVA ꓢꓯꓼ ꓔꓯ ꓥ ꓟꓲ ꓮꓽ ꓘꓶꓸ ꓫꓸ ꓟꓳ ꓐꓯ ꓗꓷ ꓟ ꓔ꓿ ꓟꓲ ꓟꓲ ꓕꓲ ꓡꓲ ꓢꓴ RVA ꓢꓯꓼ ꓔꓯ ꓠ ꓠꓹ ꓢꓴ ꓣꓳ ꓮ ꓐ ꓮ ꓟ ꓮ ꓬꓲꓼ ꓲ ꓙ ꓗꓴ ꓙꓳ ꓢꓴ ꓡꓲ ꓢꓴ ꓫꓵꓽ ꓐꓴ ꓮ ꓒꓳꓹ ꓡꓴ ꓟꓲ ꓮ ꓚꓰ ꓐꓴ ꓣꓳ ꓟꓲ ꓟꓲ ꓕꓲ ꓡꓲ ꓢꓴ RVA ꓢꓯꓼ ꓪ ꓔꓯ ꓮ ꓕꓯ ꓥ ꓟꓲ ꓢꓯꓼ ꓗꓴ ꓠ ꓠꓹ ꓔꓴ ꓬꓲ ꓡꓯ꓿ ꓮ ꓡꓲ ꓐꓯ ꓠꓲ ꓐꓯ ꓔ ꓕꓲ RVA ꓡꓲ ꓢꓴ RVA ꓡꓲ ꓢꓴ ꓢꓯꓼ ꓕꓲ ꓟ ꓠꓲ ꓪꓴ-ꓢ ꓟꓴꓽ ꓗꓪ ꓪꓴ-ꓢ ꓔꓯ ꓚꓲ ꓠꓲꓹ ꓗꓪ ꓢꓴ ꓤ ꓕꓲ ꓣꓳ ꓮ ꓡꓲ ꓠꓬꓲ ꓠ ꓗꓹ ꓮ ꓡꓲ ꓤ ꓠ ꓗꓹ ꓢꓴ ꓤ ꓕꓲ ꓟ ꓛꓳ ꓠ ꓗꓹ ꓪꓴ ꓫꓵꓽ ꓚꓰꓼ ꓗ ꓮꓽ ꓙꓵ ꓔꓯ ꓥ ꓟꓲ ꓕꓲ ꓡꓰ ꓮꓽ ꓘꓶꓸ ꓙꓬ ꓠꓹ ꓟ ꓟꓸ ꓐꓲ ꓟꓸ ꓙ ꓠꓬꓲ ꓪꓴ ꓫꓵꓽ ꓡꓲ ꓢꓴ RVA ꓢꓯꓼ ꓪ ꓥꓳ ꓟ ꓠꓲ ꓣꓳ ꓗꓴ ꓙꓳ ꓢꓴ ꓐꓴ ꓣꓳ ꓫꓵꓽ ꓐꓴ ꓣꓳ ꓕꓲ ꓠꓬꓲ ꓐꓴ ꓢꓲ ꓙꓽ ꓪꓴꓽ ꓙꓽ ꓐꓳ ꓮꓽ ꓐꓽ ꓮꓽ ꓟ ꓮ ꓬꓲꓼ ꓠꓬꓲ ꓙ ꓐꓳ ꓮꓽ ꓙꓵ ꓥ ꓟꓲ ꓕꓲ ꓠꓬꓲ ꓡꓰ ꓕꓲ ꓠꓬꓲ ꓕꓲ ꓡꓰ RVA ꓡꓲ ꓢꓴ ꓔꓯ ꓢꓯꓼ ꓪꓽ ꓔꓯ ꓪꓽ ꓘꓴ ꓙ ꓔꓳꓹ ꓙ ꓢꓲ ꓠꓲ ꓮꓽ ꓙꓵ ꓥ ꓟꓲ ꓢꓯꓼ ꓪꓽ ꓖꓴ ꓠ ꓠꓹ ꓡꓰ ꓐꓯ ꓠꓴ ꓟ ꓔꓯ ꓟꓸ ꓒ ꓠꓲ ꓐꓯ ꓗꓷ ꓠꓲꓹ ꓫꓵˍ ꓥ꓿ ꓮꓽ ꓘꓶꓸ ꓫꓸ ꓟꓳ ꓪ꓿ ꓮꓽ ꓘꓶꓸ ꓫꓸ ꓟꓳ ꓪ꓿ ꓟꓸ ꓒ ꓪꓴꓽ ꓕꓱ ꓡꓱ ꓬꓲ ꓙꓲ ꓖꓶ ꓡ ꓢꓲ ꓠꓬꓲ ꓫꓸ ꓕꓱ ꓖꓶ ꓡ ꓠꓲ ꓟꓸ ꓒ ꓪꓴꓽ ꓔꓯ ꓮꓽ ꓘꓶꓸ ꓫꓸ ꓟꓳ ꓪ꓿ ꓧꓪ ꓧꓪ ꓟꓸ ꓒ ꓧꓪ ꓧꓪ꓿